ꓮꓽ ꓙꓵ ꓢꓴ ꓧꓪ ꓧꓪ Radio Veritas Asia ꓗꓪ ꓚꓳ ꓡꓲ-ꓢꓴ ꓥꓳꓽ ꓗꓪ ꓐꓰ ꓓꓴ ꓟ ꓪꓴ-ꓢ ꓖꓶ ꓓꓳ ꓫꓱꓹ ꓓꓳˍ ꓐꓰ ꓟꓲ ꓠꓯ ꓗꓪ ꓟ ꓢꓷꓸ ꓫꓵꓽ ꓢꓷꓸ ꓙꓰ ꓮ ꓟꓬꓹ ꓔꓯ ꓮꓳ-ꓠ-ꓡꓯꓹ ꓓꓰꓽ ꓢꓲ ꓗꓪ ꓚꓳ ꓚ ꓟꓹ ꓔꓬ ꓟ ꓥ ꓡꓳ꓿ ꓪꓯꓼ ꓢꓯꓼ꓾ ꓬꓴ-ꓚꓴ꓾ ꓩꓲ-ꓢꓲ-ꓐꓴ ꓐꓰ ꓪꓰꓽ ꓛꓬ ꓗꓪ ꓚꓳ ꓕꓲ ꓠꓬꓲ ꓡꓰ ꓕꓲ ꓠꓬꓲ ꓕꓲ ꓠꓬꓲ ꓡꓱꓸꓼ ꓚ ꓟꓹ ꓔꓬ ꓟ ꓥ ꓡꓳ꓿ ꓮ ꓣꓱꓽ ꓡꓰ ꓢꓴ ꓢꓰꓽ ꓔꓯ ꓠ ꓠꓹ ꓢꓰꓽ ꓔꓬ ꓢꓴ ꓬꓲꓼ ꓤ ꓠꓬꓲ ꓤ ꓐꓴ ꓮꓽ ꓙꓵ ꓢꓴ ꓧꓪ ꓧꓪ꓿ ꓠꓬꓲꓸ ꓠꓬꓲ ꓗꓪ ꓣꓳ ꓐ ꓙꓽ ꓟꓶ ꓠꓹ ꓟ ꓠꓬ ꓠꓬꓲꓸ ꓠꓬꓲ ꓟ ꓢꓲꓽ ꓫꓬ ꓕꓳ ꓶ ꓔꓱꓹ ꓕꓽ ꓟ ꓟꓲ ꓠꓲꓹ ꓡ ꓞꓳ ꓞꓳ ꓙꓳ ꓚꓱꓹ ꓟꓴꓽ ꓘꓴꓻ ꓐꓰ ꓫꓸ ꓕꓱ ꓟ ꓚꓱꓹ ꓐꓰ ꓟꓴꓽ ꓗꓪ ꓡꓰ ꓫꓴ ꓔꓯ ꓣꓳ ꓐꓳ ꓠ ꓠꓹ ꓪ ꓔꓴ ꓥꓳ꓿ ꓔ ꓪꓴꓸ ꓠꓬ ꓒꓳꓹ ꓬꓲ ꓟꓲꓽ ꓗꓪ ꓐꓰ ꓠꓬꓲꓸ ꓠꓬꓲ ꓟ ꓢꓲꓽ ꓫꓬ ꓕꓳ ꓶ ꓝꓲ ꓔꓯ ꓔꓱꓹ ꓕꓽ ꓖꓴ ꓩꓴ ꓡ ꓥꓳ꓿ ꓠ ꓠꓹ ꓘꓳ ꓣꓴ ꓢꓲ ꓦ ꓢꓰ ꓪꓽ ꓣꓳ ꓓꓴ ꓬꓲ ꓡꓯ꓿ ꓮꓽ ꓙꓵ ꓢꓴ ꓔꓯ ꓧꓪꓸ ꓧꓪ ꓠꓬꓲꓸ ꓠꓬꓲ ꓗꓪ ꓪꓴꓽ ꓠꓹ ꓟ ꓢꓲꓽ ꓫꓬ ꓕꓳ ꓶ ꓠꓬ ꓟꓽ-ꓘꓳ ꓕꓳ ꓶ 12 ꓕꓱ 18 ꓞꓲ ꓗꓪ ꓐꓰ 27 ꓞꓲ ꓗꓪ ꓛꓲ ꓥ ꓡꓳ꓿ ꓖꓳ ꓗꓸ ꓠꓯ ꓢꓯꓸ ꓬꓲꓼ ꓡ ꓟꓽ ꓟꓽ ꓙꓳ ꓐꓰ ꓐꓯ ꓢꓴ ꓢ-ꓓꓳ-ꓗꓷ ꓐꓴ ꓠꓬ ꓬꓰ-ꓢꓴ ꓔꓯ ꓡ ꓢꓲ ꓕꓱ ꓡꓱ ꓠ ꓠꓬꓲˍ ꓡꓳ꓿ ꓟꓸ ꓒꓽꓳ꓾ ꓟꓳ-ꓫꓲ ꓡꓰ ꓥꓪ ꓠꓴꓽ ꓔꓯ ꓕꓱ ꓡꓱ ꓐꓳ ꓖꓶ ꓔ ꓡꓳ꓿ ꓞꓳ ꓑꓸ ꓤ ꓕꓲ ꓣꓳ ꓠꓬ ꓤ ꓟꓶ ꓙꓳ ꓡꓰ ꓗꓸ ꓠꓯ ꓤ ꓠꓱ ꓟꓽ ꓙꓳ ꓢꓲꓽ ꓕꓯ ꓫꓵꓻˍ ꓠꓬ ꓬꓲ ꓠꓬꓲ ꓤ ꓡꓰ ꓬꓲ ꓟꓸ ꓡ ꓔꓯ ꓫꓸ ꓢꓲ ꓬꓲ ꓬꓯꓼ ꓬꓲꓼ ꓐꓱ ꓶ ꓬꓲ ꓫꓵꓸ ꓚꓱꓸ ꓖꓶ ꓠ ꓗꓸ ꓡꓳ ꓐꓰ ꓐꓳ ꓖꓶ ꓔ ꓡꓳ꓿ ꓕꓲ ꓧꓪꓹ ꓙꓳˍ ꓠꓬ ꓤ ꓫꓵꓽ ꓫꓵꓸ ꓙꓳˍ ꓡꓳ꓿ ꓤ ꓪꓴꓽ ꓠꓬ ꓤ ꓟꓶ ꓫꓸ ꓢꓲ ꓤ ꓠꓱ ꓟꓽ ꓙꓳ ꓙꓳ ꓫꓵꓻꓳ꓿ ꓬꓲ ꓠꓬꓲ ꓤ ꓡꓰ ꓬꓲ ꓟꓸ ꓡ ꓔꓯ ꓫꓸ ꓢꓲ ꓤ ꓠꓱ ꓟꓽ ꓙꓳ ꓙꓳ ꓫꓵꓻ ꓡꓰꓳ꓿ ꓮꓸ ꓢ ꓟꓲ ꓖꓳ ꓡꓱ ꓥꓴ꓿ ꓬꓲ ꓪꓽ ꓫꓵꓽ ꓫꓵꓸ ꓡꓱꓸꓼ ꓤ ꓠꓱ ꓟꓽ ꓙꓳ ꓙꓳ ꓫꓵꓻꓳ꓿ ꓮꓽ ꓙꓵ ꓟ ꓗꓸ ꓠꓯ ꓤ ꓟꓶ ꓤ ꓟꓲꓽ ꓫꓵꓻꓳ꓿ ꓬꓲ ꓪꓽ ꓫꓵꓽ ꓫꓵꓸ ꓡꓱꓸꓼ ꓤ ꓟꓶ ꓤ ꓖꓳ ꓕꓲ ꓣꓳ ꓔꓯ ꓫꓸ ꓗꓷꓳ꓿ ꓢꓯꓸ ꓬꓲꓼ ꓡ ꓟ ꓗꓪ ꓬꓲ ꓠꓬ ꓮ ꓡꓲ ꓕꓲ ꓣꓳ ꓟ ꓤ ꓟꓶ ꓒꓬꓱꓼ ꓡ ꓥꓳ ꓪ ꓐꓯˍ ꓡꓳ꓿ ꓬꓰ-ꓢꓴ ꓡꓰ ꓬꓲ ꓪꓽ ꓔꓯ ꓠꓴ ꓪꓽ ꓥꓳꓽ ꓡꓰˍ ꓟ ꓠꓬ ꓢꓲꓽ ꓫꓬ ꓕꓳ ꓶˍ ꓐꓰ ꓪꓴ-ꓢ ꓪꓽ ꓠꓬꓲˍ ꓟ ꓔꓯ ꓟꓽ ꓢꓷꓸ ꓠꓬꓲ ꓥꓳ꓿ ꓮ ꓡꓲꓳ ꓐꓯ ꓠꓬ ꓫꓵꓻ ꓢꓴ ꓢꓯꓸ ꓬꓲꓼ ꓡ ꓕꓯ ꓬꓲ ꓪꓽ ꓤ ꓟꓶˍ ꓟꓲ ꓟꓽ ꓧꓪ꓾ ꓮꓸ ꓟꓲꓽˍ ꓟꓲ ꓟꓽ ꓩꓴ꓾ ꓬꓲ ꓪꓽ ꓠꓬꓲˍ ꓟ ꓟꓴꓽ ꓗꓪ ꓝꓲ ꓓꓴ ꓐꓴˍ ꓡꓰ ꓐꓰ ꓥ ꓡꓳ꓿ ꓫꓵꓻ ꓢꓴ ꓔꓯ ꓢꓯꓸ ꓬꓲꓼ ꓡ ꓝꓲˍ ꓟ ꓔꓯ ꓐꓯˍ ꓠꓬ ꓟꓳ-ꓫꓲ ꓡꓰ ꓐꓬ ꓞꓹ ꓟ ꓢꓲ ꓑꓳ ꓔꓯ ꓟꓳꓸ ꓐꓳ ꓔ ꓟ ꓖꓳ ꓕꓲ ꓔꓳꓸ ꓗꓪ ꓪꓴ-ꓢ ꓡꓰ ꓟꓳ-ꓫꓲ ꓔꓯ ꓥꓪ ꓠꓽ ꓮ-ꓐ-ꓡ-ꓦ ꓪꓴ-ꓢ꓾ ꓬꓰ-ꓢ ꓪꓴ-ꓢ ꓐꓰ ꓬ-ꓗꓴ ꓬꓲ ꓪꓴ-ꓢ ꓥ ꓡꓳ ꓐꓰ ꓐꓳ ꓔ ꓟ ꓠꓴ ꓪꓽ ꓟꓽ ꓪꓴꓸ ꓠꓬꓲˍ ꓡ꓿ ꓠꓴ ꓪꓽ ꓪꓽ ꓠꓬ ꓮꓽ ꓘꓶꓸ ꓛꓲ ꓓꓴꓽ ꓙꓽ ꓥꓳꓽ ꓡꓰꓳ꓿ ꓮ ꓡꓲꓳ ꓐꓯ ꓠꓬ ꓪꓴ-ꓢ ꓠꓽ ꓫꓵꓻ ꓢꓴ ꓐꓴ ꓪꓴ-ꓢ ꓟꓽ ꓥ꓾ ꓢꓯꓸ ꓔꓬ ꓢꓴ ꓐꓴ ꓪꓴ-ꓢ ꓥ ꓡꓳ ꓐꓰ ꓐꓯ ꓖꓶˍ ꓡꓳ꓿ ꓮ ꓟꓶ ꓪꓴꓽ ꓗꓷ ꓟ ꓠꓬ ꓪꓴ-ꓢ ꓬꓲ ꓶꓼ ꓓꓳ ꓫꓱꓹ ꓓꓳ ꓗꓪ ꓐꓰ ꓥ ꓡꓳ꓿ ꓠꓬꓲꓸ ꓠꓬꓲ ꓢꓲꓽ ꓫꓬ ꓕꓳ ꓗꓪ ꓣꓳꓽ ꓠ ꓡꓳꓹ ꓑ ꓙꓽ ꓗꓷ ꓟ ꓤ ꓑ ꓤ ꓫꓵꓽ ꓫꓵꓻ ꓠꓬ ꓤ ꓟꓶ ꓤ ꓕꓲ ꓣꓳ ꓔꓯ ꓝꓴꓲ ꓢꓲ ꓠꓬꓲ ꓫꓵꓻ ꓡꓰꓳ꓿ ꓗꓳ ꓗꓸ ꓠꓬ ꓢꓯꓸ ꓬꓲꓼ ꓡ ꓟ ꓙꓵꓹ ꓕꓯ ꓮ ꓡꓲ ꓟ ꓦꓲ ꓢꓲ ꓟ ꓥ ꓡ ꓐꓰ ꓢꓲ ꓒꓽ ꓬꓰ-ꓢꓴ ꓔꓯ ꓫꓵꓻ ꓠꓬꓲ ꓟ ꓢꓲꓽ ꓫꓬ ꓕꓳ ꓝꓲ ꓥ ꓡꓳ꓿ ꓢ-ꓓꓳ-ꓗꓷ ꓐꓴ ꓠꓬ ꓫꓵꓻ ꓡꓰ ꓗꓸ ꓠꓯ ꓝꓮꓲ ꓢꓯꓸ ꓬꓲꓼ ꓡ ꓟ ꓔꓯ ꓟꓽ ꓙꓵꓻ ꓢꓴ ꓐꓴ ꓥ ꓡꓳ꓿ ꓢ-ꓓꓳ-ꓗꓷ ꓐꓴ ꓠꓬ ꓟꓴꓽ ꓗꓪ ꓗꓴꓷꓼ ꓔꓯ ꓟꓲ ꓠꓯ ꓡ ꓞꓳ ꓐꓴ ꓞꓳ ꓙꓳ ꓚꓱꓹ ꓥ ꓟ ꓦꓲ ꓢꓲ ꓒꓽ ꓦꓲ ꓢꓲ ꓟ ꓧꓪ ꓟ ꓚꓱꓹ ꓗꓪ ꓐꓰ ꓔꓯ ꓠꓹ ꓟ ꓐꓱ ꓶ ꓢꓯꓼ ꓕꓴ ꓗꓷ ꓟ ꓟꓲ ꓥ ꓡꓳ꓿ ꓖꓳ ꓡꓱ ꓥ ꓟꓲ ꓢꓲ ꓒꓽ ꓬꓰ-ꓢꓴ ꓙꓲ-ꓢꓴ ꓡꓰ ꓟꓴꓽ ꓗꓪ ꓗꓴꓷꓼ ꓠꓬ ꓟꓲ ꓠꓯ ꓗꓴꓷꓼ ꓔꓯ ꓢꓲ ꓗꓹ ꓛꓲˍ ꓟ ꓪ ꓠꓬꓲˍ ꓟ ꓢꓲꓽ ꓫꓬ ꓟ ꓚꓱꓹ ꓔꓯ ꓐꓯ ꓖꓶ ꓔ ꓟ ꓟꓲ ꓥ ꓡꓳ꓿ ꓠꓬꓲ ꓟ ꓡ ꓞꓳ ꓝꓴꓲˍ ꓟ ꓠꓬ ꓪꓴ-ꓢ ꓠꓴ ꓠꓲꓹ ꓔꓯ ꓟꓸ ꓖꓶ ꓠꓹ ꓟ ꓐꓰ ꓟꓲ ꓠꓯ ꓡ ꓞꓳ ꓟꓬꓽ ꓠꓹ ꓟ ꓐꓱ ꓶ ꓥ ꓡꓳ꓿ ꓟꓴꓽ ꓗꓪ ꓗꓴꓷꓼ ꓠꓬ ꓪꓴ-ꓢ ꓑ ꓕꓲ ꓗꓪ ꓔꓬ ꓟ ꓪ ꓠꓬꓲˍ ꓟ ꓟꓴꓽ ꓗꓪ ꓞꓲ ꓓꓴ ꓐꓴˍ ꓡꓰ ꓪꓴ-ꓢ ꓔꓯ ꓓꓳ ꓟꓳꓸ ꓫꓱꓹ ꓖꓶˍ ꓟ ꓬꓲ ꓔꓶˍ ꓟꓲ ꓥ ꓡꓳ꓿ ꓪꓴ-ꓢ ꓠꓬ ꓫꓵꓻ ꓢꓴ ꓐꓴ ꓪꓴ-ꓢ ꓟꓽ ꓥ꓾ ꓢꓯꓸ ꓔꓬ ꓢꓴ ꓐꓴ ꓪꓴ-ꓢ ꓥ ꓟ ꓔꓯ ꓢꓲ ꓒꓽ ꓬꓰ-ꓢꓴ ꓙꓲ-ꓢꓴ ꓡꓰ ꓐꓯ ꓖꓶ ꓔ ꓟ ꓟꓲ ꓥ ꓡꓳ꓿ ꓢꓲ ꓒꓽ ꓬꓰ-ꓢꓴ ꓙꓲ-ꓢꓴ ꓡꓰ ꓠꓴ ꓪꓽ ꓠꓬ ꓮꓽ ꓘꓶꓸ ꓛꓲ ꓓꓴꓽ ꓙꓽ ꓥꓳꓽ ꓡꓰꓳ꓿ ꓪꓴ-ꓢ ꓠꓽ ꓫꓵꓻ ꓢꓴ ꓐꓴ ꓪꓴ-ꓢ ꓟꓽ ꓥ꓾ ꓢꓯꓸ ꓔꓬ ꓢꓴ ꓐꓴ ꓪꓴ-ꓢ ꓥ ꓡꓳ ꓐꓰ ꓟꓸ ꓖꓶ ꓔ ꓟ ꓟꓲ ꓥ ꓡꓳ꓿ ꓝꓲ ꓓꓴ ꓐꓴ ꓙꓵꓻ ꓠꓲꓹ ꓪꓽ ꓘꓴ ꓘꓶꓽ ꓗꓪ ꓢꓲ ꓒꓽ ꓠꓯꓸꓼ ꓗꓪ ꓫꓵꓻ ꓡꓰ ꓢꓴ ꓐꓴ ꓮꓽ ꓙꓵ ꓠꓬ ꓟꓶꓽ ꓡꓰ ꓐꓬ ꓡꓰ ꓓꓴ ꓟꓽ ꓙꓳ꓿ ꓪꓴ-ꓢ ꓟꓲꓽ ꓙꓬ ꓗꓪ ꓝꓮꓲ ꓢꓯꓸ ꓬꓲꓼ ꓡ ꓢꓲ ꓠꓬꓲ ꓪꓴ-ꓢ ꓟꓲꓽ ꓙꓬ ꓗꓪ ꓢꓯꓸ ꓔꓬ ꓟ ꓚꓱꓹ ꓔꓯ ꓐꓯ ꓖꓶ ꓔ ꓟ ꓟꓲ ꓥ ꓡꓳ꓿ ꓪꓴ-ꓢ ꓠꓬ ꓢꓯꓸ ꓟꓬ ꓢꓲ ꓒꓽ ꓥ ꓟ ꓡꓰ ꓟꓽ ꓞꓲ ꓕꓲ ꓞꓲ ꓕꓲ ꓑ ꓢꓯꓸ ꓟꓬ ꓔꓯ ꓖꓶ ꓐ ꓡ ꓢꓴ ꓪꓴ-ꓢ ꓥ ꓡꓳ꓿ ꓢꓲꓽ ꓫꓬ ꓕꓳ ꓶ ꓗꓪ ꓪꓴ-ꓢ ꓪꓽ ꓠꓬꓲˍ ꓟ ꓐꓰ ꓪꓴ-ꓢ ꓢꓷꓸ ꓡꓰ ꓓꓴ ꓔꓯ ꓥꓳꓽ ꓡꓰˍ ꓟ ꓕꓲ ꓒꓳꓹ ꓗꓪ ꓐꓰ ꓘꓳ ꓣꓴ ꓔꓬ ꓟ ꓚꓱꓹ ꓔꓯ ꓟ-ꓘꓴ ꓕꓳ ꓶ 12 ꓕꓱ 24 ꓝꓲꓸ ꓗꓪ ꓠꓴ ꓪꓽ ꓥꓳꓽ ꓡꓰˍ ꓟ ꓠꓬ ꓢꓲꓽ ꓫꓬ ꓕꓳ ꓶ ꓗꓪ ꓪꓴ-ꓢ ꓪꓽ ꓠꓬꓲˍ ꓟ ꓔꓯ ꓟꓽ ꓢꓷꓸ ꓠꓬꓲ ꓐꓰ ꓐꓯ ꓖꓶ ꓔ ꓟ ꓟꓲ ꓥ ꓡꓳ꓿ ꓠꓬꓲꓸ ꓠꓬꓲ ꓣꓳ ꓙꓲ-ꓢꓴ ꓢꓲ ꓤ ꓐꓴ ꓢꓲ ꓒꓽ ꓬꓰ-ꓢꓴ ꓙꓲ-ꓢꓴ ꓡꓰ ꓟꓸ ꓖꓶ ꓔ ꓟ ꓪꓴ-ꓢ ꓔꓯ ꓣꓳ ꓓꓴꓽ ꓙꓽ ꓚꓱꓹ ꓗꓪ ꓐꓰ ꓝꓮꓲ ꓣꓳ ꓪꓴꓸ ꓠꓶꓸ ꓗꓪ ꓐꓰ ꓡꓰ ꓪꓴ-ꓢ ꓔꓯ ꓓꓴꓽ ꓙꓽ ꓢꓪꓸ ꓠꓬꓲ ꓟꓽ ꓐ ꓡ ꓟ ꓟꓲ ꓥ ꓡꓳ꓿ ꓪꓴ-ꓢ ꓠꓬ ꓫꓵꓻˍ ꓟ ꓔꓯ ꓧꓪꓸ ꓡꓰ ꓢꓴ ꓪꓴ-ꓢ ꓥ ꓡꓳ꓿ ꓣꓳ ꓙꓲ-ꓢꓴ ꓢꓲ ꓤ ꓐꓴ ꓠꓬ ꓪꓴ-ꓢ ꓔꓯ ꓮ ꓕꓯ ꓥ ꓟꓲ ꓙꓵꓻ ꓠꓹ ꓟ ꓐꓱ ꓶ ꓘꓶꓻ ꓛꓲ ꓣꓳ ꓚ ꓟ ꓟꓲ ꓥ ꓡꓳ꓿ ꓠꓬꓲꓸ ꓠꓬꓲ ꓣꓳ ꓟꓲ ꓠꓯ ꓗꓪ ꓞꓳ ꓙꓳ ꓢꓯꓸ ꓔꓬ ꓟ ꓙꓵꓹ ꓕꓯ ꓟꓲ ꓠꓯ ꓗꓪ ꓙꓳˍ ꓟ ꓔꓯˍ ꓡꓰ ꓟꓶ ꓢꓲ ꓢꓴ ꓒꓬꓱꓼ ꓔꓬ ꓡ ꓝꓮꓲ ꓕꓲ ꓞꓲ ꓕꓲ ꓑ ꓢꓯꓸ ꓟꓬ ꓚꓱꓹ ꓗꓪ ꓣꓳ ꓧꓪ ꓔꓬ ꓢꓴ ꓒꓬꓱꓼ ꓔꓬ ꓡ ꓣꓳ ꓛꓲ ꓛꓬ ꓚꓱꓹ ꓛꓲ ꓛꓬ ꓓꓴꓽ ꓙꓽ ꓠꓹ ꓟ ꓐꓱ ꓠꓽ ꓠꓬꓲ ꓔꓬ ꓟ ꓟꓲ ꓥ ꓡꓳ꓿ ꓪꓴ-ꓢ ꓠꓴ ꓠꓲꓹ ꓔꓯ ꓣꓳ ꓠꓲꓹ ꓟ ꓠꓯꓸꓼ ꓗꓪ ꓙꓳ ꓠꓹ ꓟ ꓐꓱ ꓣꓳ ꓢꓯꓼ ꓕꓴ ꓓꓴ ꓬꓲ ꓡꓯ꓿ ꓢꓲ ꓒꓽ ꓠꓯꓸꓼ ꓗꓪ ꓡ ꓓꓴ ꓬꓲ ꓡꓯ꓿ ꓠ ꓡꓳꓸ ꓘꓳ ꓣꓴ ꓖꓶ ꓡ ꓢꓴ ꓮꓽ ꓙꓵ ꓢꓴ ꓔꓯ ꓮꓽ ꓘꓶꓸ ꓫꓸ ꓟꓳ ꓪ꓿ ꓕꓱ ꓕꓲ ꓐ ꓗꓪ ꓠꓬ ꓢꓲ-ꓢꓲ-ꓡꓲ-ꓬ ꓖꓴ ꓢꓲ ꓟꓲ ꓡꓰ ꓐꓰ ꓟ ꓖꓶ ꓡ ꓟ ꓟꓲ ꓠꓲꓹ ꓡ ꓞꓳ ꓢꓲ ꓙꓳ ꓚꓱꓹ ꓔꓯ ꓠ ꓠꓹ ꓘꓳ ꓣꓴ ꓓꓴ ꓬꓰ ꓡꓯ꓿ ꓮꓽ ꓙꓵ ꓔꓯ ꓧꓪ ꓧꓪ ꓠꓬꓲꓸ ꓠꓬꓲ ꓟꓲ ꓠꓯꓸ ꓡ ꓞꓳ ꓞꓳ ꓙꓳ ꓚꓴ ꓗꓪ ꓐꓰ ꓮꓽ ꓙꓵ ꓐꓱ ꓶ ꓚꓲ ꓛꓬ ꓮ ꓡꓲ ꓥ ꓠꓬ ꓖꓳ ꓡꓱ ꓞꓳ ꓙꓳ ꓐꓰ ꓑꓯꓸ ꓟ ꓚꓴ ꓗꓪ ꓐꓰ ꓮꓽ ꓙꓵ ꓔꓯ ꓢꓲ ꓙ ꓟꓳ ꓙ ꓖꓶ ꓩꓴ ꓡ ꓠꓲꓹ ꓫꓵˍ ꓡꓳ꓿ ꓚꓲ ꓛꓬ ꓤꓶꓻ ꓔꓯ ꓚꓲ ꓛꓬ ꓘꓳ ꓣꓴˍ ꓐꓯ ꓟ ꓠꓬ ꓚꓲ ꓛꓬ ꓞꓳ ꓚꓲ ꓛꓬ ꓠꓲꓹ ꓒꓴˍ ꓟ ꓕꓲ ꓫꓵꓽ ꓥ ꓡꓳ꓿ ꓚꓲ ꓛꓬ ꓮ ꓡꓲ ꓗꓹ ꓟ ꓔꓯ ꓘꓳ ꓣꓴˍ ꓟ ꓠꓱꓸ ꓐꓯꓼ ꓮ ꓡꓲ ꓕꓲ ꓣꓳ ꓔꓯ ꓥ ꓟꓲ ꓫꓱꓸ ꓡꓰ ꓠꓹ ꓟ ꓚ ꓢꓲ ꓟꓽ ꓢꓯꓼ ꓕꓵꓼ ꓕꓵꓼ ꓐꓰ ꓚꓲ ꓛꓬ ꓮ ꓡꓲ ꓥ ꓠꓬ ꓖꓳ ꓡꓱ ꓞꓳ ꓙꓳˍ ꓟ ꓥ ꓡꓳ꓿ ꓮ ꓟꓶ ꓟ ꓡꓰ ꓟꓵꓽ ꓘꓳꓼ ꓟꓽ ꓢꓲ ꓡꓲ ꓟ ꓦꓬꓼ ꓠꓬꓲ ꓗꓪ ꓚꓲ ꓛꓬ ꓔꓯ ꓚꓲ ꓛꓬ ꓠꓲꓹ ꓘꓪ ꓟꓽ ꓫꓵ ꓢꓴ ꓮꓽ ꓟꓬꓹ ꓙꓳˍ ꓡꓳ꓿ ꓕꓲ ꓗꓹ ꓕꓲ ꓧꓪ ꓞꓳ ꓤ ꓮꓽ ꓙꓵ ꓔꓯ ꓕꓱ ꓟ ꓡꓰ ꓐꓰ ꓒꓬꓱꓼ ꓡꓰ ꓗꓴˍ ꓡꓳ ꓐꓯ ꓥ ꓟꓲ ꓮ ꓕꓯ ꓟꓲ ꓕꓱ ꓡꓱ ꓗꓷ ꓡ ꓕꓯ ꓠꓽ ꓠꓲꓹ ꓟ ꓔꓬ ꓢ ꓚꓱꓹ ꓔꓯ ꓘꓶꓻ ꓡꓶꓽ ꓡꓰ ꓝꓲ ꓗꓴˍ ꓡꓳ꓿ ꓚꓲ ꓛꓬ ꓤꓶꓻ ꓔꓯ ꓚꓲ ꓛꓬ ꓠꓲꓹ ꓘꓪ ꓫꓵ ꓢꓴ ꓐꓴ ꓠꓬ ꓚꓲ ꓛꓬ ꓞꓳ ꓚꓲ ꓛꓬ ꓒꓵꓽ ꓗꓴꓸ ꓢꓴ ꓐꓴ ꓥ ꓡꓳ꓿ ꓕꓲ ꓚꓱꓹ ꓐꓯ ꓪ ꓠꓬ ꓚꓲ ꓛꓬ ꓞꓳ ꓚꓲ ꓛꓬ ꓜꓲꓻˍ ꓟ ꓔꓯ ꓟꓳꓻ ꓢꓴ ꓐꓴˍ ꓡꓰ ꓥ ꓡꓳ꓿ ꓮ ꓡꓲ ꓫꓵꓽ ꓑꓶꓸ ꓓꓴ ꓚꓲ ꓛꓬ ꓤꓶꓻ ꓔꓯ ꓚꓲ ꓛꓬ ꓠꓲꓹ ꓘꓪ ꓫꓵ ꓔꓬ ꓖꓴˍ ꓡ꓿ ꓕꓱ ꓟ ꓠꓬ ꓞꓲ ꓣꓳˍ ꓕꓯ ꓡꓰ ꓪꓴꓸ ꓔꓴ ꓡ ꓟ ꓥ ꓡꓳ꓿ ꓔꓯ ꓥꓳ ꓞꓲ ꓣꓳˍ ꓕꓯ ꓮꓸ ꓠꓽ ꓘꓳ ꓘꓹ ꓪ ꓡꓰ ꓢꓲ ꓬꓲ ꓑ ꓓꓽ ꓟ ꓒꓬꓱꓼ ꓡꓰ ꓠꓬꓲ ꓢꓴ ꓐꓴ ꓠꓬ ꓞꓲ ꓪꓴꓽ ꓡ ꓗꓪ ꓞꓲ ꓮꓸ ꓠꓽ ꓔꓯ ꓟꓳꓻ ꓗꓷ ꓕ ꓑꓳꓸ ꓙꓳ ꓗꓴˍ ꓡꓳ꓿ ꓞꓲ ꓣꓳˍ ꓕꓯ ꓚꓲ ꓛꓬ ꓔꓳꓹ ꓜꓳꓽ ꓠꓬꓲ ꓗꓷ ꓟ ꓫꓵꓽ ꓪꓴꓻ ꓗꓪ ꓞꓳ ꓢꓲ ꓠꓬꓲ ꓚꓲ ꓛꓬ ꓞꓳ ꓚꓲ ꓛꓬ ꓠꓲꓹ ꓘꓪ ꓟꓽ ꓫꓵ ꓟꓽ ꓚꓱꓹ ꓠꓲꓹ ꓘꓪ ꓫꓵˍ ꓟꓽ ꓚꓱꓹ ꓟꓽ ꓫꓱꓸ ꓡꓯꓽ ꓘꓳ ꓗꓷ ꓡꓰˍ ꓡꓳ꓿ ꓮꓽ ꓐꓽ ꓮꓸ ꓟ ꓐꓰ ꓟꓸ ꓒ ꓟꓸ ꓟ ꓐꓴ ꓡꓰ ꓣꓳ ꓔꓯ ꓠꓱꓸ ꓐꓯꓼ ꓢꓴ ꓐꓰ ꓮꓽ ꓘꓶꓸ ꓔꓯ ꓗꓷ ꓟ ꓒꓬꓱꓼ ꓡ ꓟꓽ ꓓ ꓟ ꓔꓯ ꓬꓲ ꓜꓲꓽ ꓬꓲ ꓑꓲꓹ ꓬꓰ ꓔꓬ ꓝꓲˍ ꓟ ꓞꓳ ꓒꓯꓹ ꓞꓳ ꓤ ꓐꓴ ꓠꓬꓲ ꓗꓴꓸ ꓚ ꓗꓪ ꓧꓪꓸ ꓙꓽˍ ꓟ ꓟꓶˍ ꓟ ꓠꓬꓲ ꓤꓽˍ ꓟ ꓟꓶˍ ꓟ ꓖꓳ ꓓꓱ ꓒ ꓢꓴ ꓠꓬ ꓒ ꓢ ꓡꓰꓳ ꓐꓰ ꓐꓯ ꓢꓲ ꓪꓽ ꓫꓴ ꓟꓶˍ ꓟ ꓟꓶ ꓫꓵ ꓡ ꓕꓯ ꓚꓲ ꓛꓬ ꓖꓳ ꓓꓱ ꓔꓯ ꓠꓲꓹ ꓚꓳ ꓡ ꓡꓳ꓿ ꓖꓳ ꓟ ꓪꓴꓸ ꓠꓬꓲ ꓥ ꓟꓲ ꓞꓲ ꓪꓴꓽ ꓡ ꓕꓯ ꓚꓲ ꓛꓬ ꓞꓳ ꓚꓲ ꓛꓬ ꓔꓯ ꓠꓱꓸ ꓐꓯꓼ ꓢꓴ ꓐꓰ ꓔꓯꓹ ꓢꓲ ꓠꓲꓹ ꓟ ꓣꓳˍ ꓟ ꓠꓲꓹ ꓟ ꓙˍ ꓟ ꓠꓲꓹ ꓟ ꓓꓵꓽ ꓡ ꓢꓲ ꓠꓬꓲ ꓚꓲ ꓛꓬ ꓞꓳ ꓚꓲ ꓛꓬ ꓠꓲꓹ ꓘꓪ ꓟꓽ ꓫꓵ ꓗꓷ ꓡꓰˍ ꓡꓳ꓿ ꓖꓳ ꓟ ꓡꓰ ꓟ ꓞꓲ ꓬꓲ ꓞꓲꓼ ꓕꓯ ꓢꓲ ꓫꓸ ꓙꓵ ꓟꓶ ꓙꓵ ꓓꓴ ꓮꓽ ꓟꓬꓹ ꓔꓳ ꓙꓳ ꓪˍ ꓟ ꓮꓽ ꓘꓶꓸ ꓠꓲꓹ ꓠꓵ ꓪ ꓢꓴ ꓔꓯ ꓛꓱꓽ ꓩꓴ ꓗꓷ ꓪˍ ꓟ ꓕꓱ ꓟꓬ ꓫꓵꓽ ꓥ ꓟꓲ ꓚꓲ ꓛꓬ ꓞꓳ ꓚꓲ ꓛꓬ ꓠꓲꓹ ꓘꓪ ꓟꓽ ꓫꓵ ꓗꓷ ꓡꓰ ꓝꓲˍ ꓡꓳ꓿ ꓖꓳ ꓡꓱ ꓠꓬꓲ ꓚꓲ ꓛꓬ ꓞꓳ ꓚꓲ ꓛꓬ ꓠꓲꓹ ꓘꓪ ꓫꓵ ꓢꓲ ꓠꓲꓹ ꓠꓵ ꓐ ꓡ ꓠꓹ ꓟ ꓮ ꓡꓲ ꓫꓵꓽ ꓔꓯ ꓬꓰ ꓠ ꓗꓹ ꓡ ꓐꓯ ꓠꓬ ꓠꓸ ꓑ ꓕꓲ ꓠꓬ ꓚꓲ ꓛꓬ ꓞꓳ ꓚꓲ ꓛꓬ ꓟꓽ ꓜꓲ ꓟ ꓟꓳꓻˍ ꓟ ꓚꓱꓹ ꓐꓴ ꓔꓯ ꓐꓳ ꓠ ꓗꓹ ꓡꓳ꓿ ꓔꓯ ꓥꓳ ꓟꓬꓱꓽ ꓧꓪꓸ ꓟꓽ ꓟꓶ ꓡꓰ ꓟ ꓠꓬ ꓥꓪ ꓟꓽ ꓓ ꓟ ꓑꓶꓸ ꓓꓴ ꓥꓳ꓿ ꓥꓪ ꓠꓬ ꓬꓲ ꓜꓲ ꓫ ꓕꓱ ꓟꓽ ꓗꓴꓸ꓾ ꓥꓪ ꓠꓬ ꓮꓽ ꓘꓶꓸ ꓫ ꓔꓳ ꓗꓴˍ ꓡꓳ꓿ ꓕꓱ ꓡꓱ ꓚꓲ ꓛꓬ ꓞꓳ ꓚꓲ ꓛꓬ ꓟꓽ ꓓ ꓐꓰ ꓢꓪꓸ ꓟꓶˍ ꓟ ꓚꓱꓹ ꓐꓴ ꓔꓯ ꓐꓳ ꓗꓷ꓿ ꓖꓳ ꓗꓸ ꓠꓯꓸ ꓠꓬ ꓣꓳ ꓟꓽ ꓓ ꓐꓰ ꓢꓪꓸ ꓟꓶˍ ꓟ ꓚꓱꓹ ꓐꓴ ꓔꓯ ꓕꓲ ꓟ ꓗꓸ ꓠꓯꓸ ꓕꓲ ꓟ ꓢꓯꓼ ꓕꓵꓼ ꓠꓬꓲ ꓚꓵ ꓚꓵ ꓐꓯ ꓪ ꓠꓬ ꓮ ꓡꓲ ꓕꓲ ꓟ ꓟꓲ ꓮꓽ ꓘꓶꓸ ꓬꓲꓼ ꓫꓸ ꓟ ꓟꓽ ꓥ꓿ ꓕꓲ ꓟ ꓗꓸ ꓠꓯꓸ ꓕꓲ ꓟ ꓢꓯꓼ ꓕꓵꓼ ꓠꓬꓲ ꓠ ꓗꓹ ꓡꓳ꓿ ꓝꓮꓲ ꓕꓲ ꓟ ꓠꓬ ꓚꓲ ꓛꓬ ꓔꓯ ꓜꓳꓽˍ ꓟ ꓓꓻˍ ꓟ ꓚꓳ ꓔꓯ ꓐꓳ ꓠꓬꓲ ꓔꓯ ꓥꓳ꓿ ꓚꓲ ꓛꓬ ꓠꓬ ꓠꓲꓹ ꓟ ꓔꓱꓹ ꓢꓲ ꓠꓲꓹ ꓟ ꓒꓴˍ ꓟ ꓮꓽ ꓟꓬꓹ ꓐꓱ ꓶ ꓜꓲꓻˍ ꓟ ꓬꓰ ꓗꓷ ꓐ ꓡ ꓟ ꓕꓳ ꓶ ꓐꓳˍ ꓟ ꓗꓪ ꓓꓻˍ ꓟ ꓕꓱ ꓡꓱ ꓫꓵꓽ ꓚꓲ ꓛꓬ ꓠꓯꓸꓼ ꓗꓪ ꓜꓳꓽˍ ꓟ ꓓꓻˍ ꓟ ꓔꓯ ꓐꓳ ꓗꓷ ꓢꓲ ꓕꓱ ꓟ ꓐꓴ ꓔꓯ ꓕꓲ ꓠꓬꓲ ꓕꓲ ꓠꓬꓲ ꓪ ꓜꓲ ꓓꓻ ꓡꓰ ꓠ ꓬꓰˍ ꓟ ꓠꓬ ꓚꓲ ꓛꓬ ꓞꓳ ꓚꓲ ꓛꓬ ꓦ ꓡꓱ ꓐꓳ ꓢꓲ ꓠꓬꓲ ꓠꓲꓹ ꓘꓪ ꓫꓵꓻ ꓡꓰ ꓝꓲˍ ꓟ ꓥ ꓡꓳ꓿ ꓠꓽ ꓐ ꓢ ꓠꓬ ꓠꓱꓸ ꓐꓯꓼ ꓢꓴ ꓐꓰ ꓚꓲ ꓛꓬ ꓔꓯ ꓔꓯꓸ ꓟ ꓗꓪ ꓐꓰ ꓠꓽ ꓗꓷ ꓠ ꓗꓹ ꓡꓳ꓿ ꓢꓶ ꓗꓪ ꓕꓲ ꓣꓳ ꓐꓰ ꓕꓲ ꓣꓳ ꓠꓬ ꓮ ꓡꓲ ꓥ ꓟꓲ ꓫꓱꓸ ꓡꓯꓽ ꓘꓳ ꓟꓽ ꓐ ꓡ ꓟ ꓥ ꓡꓳ꓿ ꓬꓲ ꓦꓵꓻ ꓡ ꓖꓴ ꓬꓲ ꓕꓲ ꓦꓲ ꓢꓴ ꓬꓲ ꓢꓷꓸ ꓠꓲꓹ ꓬꓲ ꓘꓳ ꓗꓳ ꓡ ꓗꓷ ꓟ ꓚꓱꓹ ꓐꓴ ꓗꓪ ꓞꓳ ꓢꓲ ꓠꓬꓲ ꓬꓲ ꓫꓱꓸ ꓐꓰ ꓬꓲ ꓓꓻˍ ꓟ ꓟꓽ ꓫꓱꓸ ꓡꓯꓽ ꓘꓳ ꓗꓷ ꓡꓰˍ ꓡꓳ꓿ ꓖꓳ ꓟ ꓔꓯ ꓣꓳ ꓠꓬ ꓙꓰ ꓢꓲ ꓳ ꓬꓲ ꓠꓽ ꓮꓽ ꓘꓶꓸ ꓫ ꓕꓴ ꓗꓴˍ ꓐꓷ꓿ ꓮꓸ ꓫꓵ ꓔꓯ ꓟꓲ ꓟꓽ ꓙꓳ ꓙꓳ ꓐꓯ ꓑꓶˍ ꓐꓷ ꓐꓯ ꓢꓲ ꓚꓲ ꓛꓬ ꓞꓳ ꓚꓲ ꓛꓬ ꓠꓲꓹ ꓟ ꓣꓳ ꓡꓰ ꓗꓴˍ ꓡꓳ꓿ ꓚꓲ ꓛꓬ ꓔꓯ ꓥ ꓟꓲ ꓟꓽ ꓫꓱꓸ ꓟ ꓓꓻˍ ꓟ ꓬꓲ ꓚꓱ ꓙꓳˍ ꓟ ꓥ ꓡꓳ꓿ ꓚꓲ ꓛꓬ ꓠꓬ ꓫꓱꓸ ꓤ ꓗꓴˍ ꓡꓳ꓿ ꓠꓲꓹ ꓟ ꓫꓵ ꓗꓴˍ ꓡꓳ꓿ ꓬꓲꓼ ꓙ ꓗꓴˍ ꓡꓳ꓿ ꓢꓲ ꓡꓲ ꓐꓰ ꓗꓹ ꓡꓳ꓿ ꓕꓱ ꓡꓱ ꓫꓵꓽ ꓜꓲꓻˍ ꓟ ꓓꓻˍ ꓟ ꓕꓲ ꓙꓰ ꓟ ꓥ ꓕꓲ ꓙꓰ ꓠꓬ ꓣꓳ ꓮꓽ ꓙꓵ ꓠꓯꓸꓼ ꓗꓪ ꓙꓳˍ ꓟ ꓥ ꓡꓳ꓿ ꓕꓲ ꓣꓳ ꓐꓰ ꓕꓲ ꓣꓳ ꓟꓽ ꓫꓱꓸ ꓡꓯꓽ ꓘꓳ ꓟ ꓔꓯ ꓫꓱꓸ ꓡꓰ ꓠ ꓬꓲ ꓜꓲꓽ ꓬꓲ ꓑꓰꓹ ꓔꓯꓹ ꓟꓽ ꓠ ꓟ ꓡꓰ ꓐꓰ ꓟꓽ ꓫꓱꓸ ꓡꓯꓽ ꓘꓳ ꓟꓽ ꓑꓶꓸ ꓓꓴˍ ꓟꓲ ꓣꓳ ꓔꓯ ꓮ ꓡꓲ ꓟꓽ ꓗꓷ ꓡꓰ꓿ ꓖꓳ ꓡꓱ ꓠꓬꓲ ꓚꓲ ꓛꓬ ꓞꓳ ꓚꓲ ꓛꓬ ꓠꓲꓹ ꓘꓪ ꓫꓵꓽ ꓫꓵꓽ ꓡꓰ ꓔꓬ ꓠ ꓗꓹ ꓡꓳ꓿ ꓤꓶꓻ ꓐꓯ ꓟ ꓠꓬ ꓔꓶꓸ ꓔꓯ ꓡꓯꓽ ꓘꓳ ꓓꓴ ꓟꓽ ꓥ꓿ ꓮꓽ ꓟ ꓠꓬ ꓧꓶꓸ ꓕꓯ ꓔꓶ ꓙꓳ ꓗꓪ ꓞꓲ ꓬꓰ ꓠ ꓗꓹ ꓡꓳ ꓐꓯ ꓟꓽ ꓟꓲ ꓟꓽ ꓐꓳ ꓝꓲ ꓔ꓿ ꓞꓳ ꓤ ꓮꓽ ꓙꓵ ꓠꓬ ꓬꓲ ꓙꓵꓻ ꓬꓲ ꓬꓲ ꓝꓲꓸ ꓬꓲ ꓙꓳˍ ꓟ ꓥ ꓡꓳ꓿ ꓖꓳ ꓡꓱ ꓠꓬꓲ ꓚꓲ ꓛꓬ ꓞꓳ ꓚꓲ ꓛꓬ ꓡꓰ ꓡꓳꓸ ꓠꓬꓲ ꓕꓲ ꓠꓬꓲ ꓕꓲ ꓠꓬꓲ ꓚꓲ ꓛꓬ ꓞꓳ ꓚꓲ ꓛꓬ ꓪ ꓝꓲ ꓜꓲꓻ ꓡꓰ ꓠ ꓬꓲ ꓮ ꓡꓲ ꓟ ꓔꓯ ꓥ ꓟꓲ ꓕꓽ ꓔꓯ ꓮꓽ ꓟ ꓮ ꓡꓲ ꓫꓵꓽ ꓒꓬꓱꓼ ꓡꓰˍ ꓥ ꓟꓲ ꓖꓳ ꓟ ꓠꓬ ꓬꓲ ꓪꓽ ꓟꓬꓱꓽ ꓡꓰ ꓥ ꓡꓳ꓿ ꓣꓳ ꓟꓬꓱꓽ ꓠꓹ ꓟ ꓥ꓿ ꓝꓮꓲ ꓕꓲ ꓚꓱꓹ ꓟ ꓠꓬ ꓚꓲ ꓛꓬ ꓞꓳ ꓚꓲ ꓛꓬ ꓫꓱꓸ ꓤ ꓙꓽ ꓗꓳ ꓤꓶꓻ ꓗꓪ ꓕꓲ ꓐꓱ ꓔꓯ ꓣꓳ ꓠꓬ ꓬꓲꓻ ꓐ ꓡ ꓢꓲ ꓠꓬꓲ ꓕꓲ ꓐꓱ ꓔꓯ ꓠꓬ ꓣꓳ ꓬꓲꓻ ꓐ ꓡ ꓕꓯ ꓡꓰ ꓬꓲꓻ ꓐ ꓡ ꓟ ꓥ ꓡꓳ꓿ ꓥꓳꓽˍ ꓟꓲ ꓥꓳꓽ ꓡꓰ ꓗꓴˍ ꓡꓳ꓿ ꓢꓴ ꓡꓰ ꓫꓸ ꓝꓲ ꓡ ꓟ ꓟꓲ ꓟꓶ ꓡꓰ ꓗꓴˍ ꓡꓳ꓿ ꓞꓳ ꓒꓯꓹ ꓞꓳ ꓤ ꓐꓴ ꓗꓪ ꓐꓰ ꓣꓳ ꓔꓯ ꓟꓽ ꓜꓲ ꓟ ꓬꓰ ꓡ ꓟ ꓟꓲ ꓜꓳꓽˍ ꓥꓳ꓿ ꓫꓸ ꓔꓳ ꓪ ꓟ ꓬꓲ ꓙꓱˍ ꓟꓲ ꓜꓳꓽˍ ꓥꓳ꓿ ꓟꓬꓱꓽ ꓗꓪ ꓐꓰ ꓟꓲ ꓠꓽ ꓗꓷ ꓪ ꓡꓰˍ ꓟ ꓬꓲ ꓚꓵ ꓙꓳˍ ꓥꓳ꓿ ꓖꓳ ꓡꓱ ꓒꓬꓱꓼ ꓡ ꓕꓯ ꓚꓲ ꓛꓬ ꓞꓳ ꓚꓲ ꓛꓬ ꓠꓲꓹ ꓟ ꓣꓳ ꓡꓰˍ ꓟ ꓠꓲꓹ ꓟ ꓦꓶ ꓡ ꓟ ꓒꓬꓱꓼ ꓡ ꓗꓴˍ ꓡꓳ꓿ ꓞꓳ ꓒꓯꓹ ꓐꓴ ꓠꓯꓸ ꓗꓪ ꓖꓳ ꓡꓱ ꓔꓳꓹ ꓜꓳꓽ ꓢꓴ ꓙꓳ ꓡ ꓕꓯ ꓬꓲ ꓪꓽ ꓔꓯ ꓠꓲꓹ ꓗꓴ ꓟꓬ ꓗꓴ ꓖꓶˍ ꓟ ꓡꓰ ꓐꓰ ꓚꓲ ꓛꓬ ꓔꓳꓹ ꓜꓳꓽ ꓡ ꓕꓯ ꓥ ꓟꓲ ꓚꓲ ꓛꓬ ꓥ ꓟꓲ ꓚꓲ ꓛꓬ ꓔꓯ ꓫꓱꓸ ꓤ ꓙꓽ ꓗꓳ ꓢꓯꓼ ꓖꓶ ꓞꓳ ꓤ ꓠꓬ ꓮꓸ ꓫꓵ ꓗꓪ ꓟꓲ ꓟꓽ ꓓ ꓔꓬ ꓮ ꓡꓲ ꓗꓪ ꓟꓲ ꓜꓲ ꓟꓽ ꓐ ꓡ꓾ ꓮ ꓕꓯ ꓟꓲ ꓗꓹ ꓞꓲ ꓟꓽ ꓐ ꓡ꓾ ꓮ ꓕꓯ ꓟꓲ ꓠꓲꓹ ꓪꓴꓽ ꓔꓬ ꓟꓽ ꓐ ꓡ꓿ ꓞꓳ ꓤ ꓮꓽ ꓙꓵ ꓐꓰ ꓟꓲ ꓠꓲꓹ ꓧꓳ ꓫꓵꓽ ꓧꓪ ꓕꓯ ꓡꓰ ꓠꓲꓹ ꓧꓳ ꓫꓵꓽ ꓧꓪ ꓥꓳ꓿ ꓠꓲꓹ ꓫꓵˍ ꓟ ꓥ ꓕ ꓑꓳꓸ ꓠꓬ ꓟꓶˍ ꓕꓯ ꓡꓰ ꓟꓶˍ ꓥꓳ꓿ ꓟꓽ ꓠꓲꓹ ꓫꓵ ꓟ ꓔꓯ ꓥ ꓟꓲ ꓘꓳ ꓣꓴ ꓟꓶ ꓗꓴˍ ꓡꓳ꓿ ꓬꓲꓼ ꓠꓲ ꓟꓽ ꓫꓵ ꓟ ꓔꓯ ꓥ ꓟꓲ ꓬꓲꓼ ꓠ ꓗꓷ ꓡꓰˍ ꓥꓳ꓿ ꓣꓳ ꓔꓯ ꓙꓳˍ ꓟ ꓮꓽ ꓙꓵ ꓥ ꓟꓲ ꓣꓳ ꓠꓯꓸ ꓗꓪ ꓕꓶꓽ ꓞ ꓠꓲꓹ ꓫꓵˍ ꓕꓯ ꓡꓰ ꓕꓶꓽ ꓞ ꓥꓳ꓿ ꓕꓱ ꓟꓬ ꓫꓵꓽ ꓔꓯ ꓘꓳ ꓣꓴ ꓐ ꓡ ꓠꓹ ꓟ ꓟꓲ ꓕꓲ ꓣꓳ ꓡꓰ ꓕꓲ ꓣꓳ ꓠꓬ ꓣꓱꓽ ꓞꓹ ꓡꓳ ꓐꓰ ꓑꓯ ꓖꓶ ꓠꓲꓹ ꓫꓵˍ ꓡꓳ꓿ ꓮꓽ ꓙꓵ ꓢꓴ ꓗꓹ ꓞꓲꓼ ꓢꓲ ꓡꓲ ꓟ ꓢꓶꓽ ꓔꓯ ꓑꓯ ꓟꓶ ꓡꓰ ꓝꓲ ꓮꓽ ꓙꓵ ꓢꓴ ꓧꓪ ꓧꓪ ꓔꓬ꓿ ꓕꓱ ꓕꓲ ꓐ ꓗꓪ ꓠꓬ ꓔꓲ ꓒ ꓑꓲ ꓔ ꓢꓴ ꓬꓲ ꓒꓴ ꓡꓰ ꓐꓰ ꓟ ꓖꓶ ꓡ ꓟ ꓟꓴ ꓘꓴ ꓐꓰ ꓫꓸ ꓕꓱ ꓟ ꓚꓱꓹ ꓔꓯ ꓠ ꓠꓹ ꓘꓳ ꓣꓴ ꓓꓴ ꓬꓲ ꓡꓯ꓿ ꓧꓪ ꓧꓪ ꓕꓱ ꓕꓲ ꓙꓵꓹ ꓟꓴ ꓘꓴ ꓐꓰ ꓫꓸ ꓕꓱ ꓟ ꓙꓲꓽ ꓗꓪ ꓠꓬ ꓟꓴ ꓘꓴ ꓚꓱꓹ ꓔꓯ ꓟꓳꓸ ꓙꓲ-ꓢꓴ ꓢꓲ ꓤ ꓐꓴ ꓮ ꓡꓲ ꓬꓰ ꓠꓯꓸ ꓡ ꓐꓯˍ ꓟ ꓔꓯ ꓢ ꓢꓷ ꓐꓯ ꓟꓸ ꓖꓶ ꓓꓴ ꓥꓳ꓿ ꓟꓲ ꓠꓯ ꓕꓲ ꓠꓬꓲ ꓡꓰ ꓕꓲ ꓠꓬꓲ ꓞꓻ ꓡ ꓟ ꓕꓱ ꓟ ꓚꓱꓹ ꓔꓯ ꓟꓳꓸ ꓙꓲ-ꓢꓴ ꓢꓲ ꓤ ꓐꓴ ꓠꓬ ꓮ ꓡꓲ ꓬꓰ ꓠꓹ ꓟ꓾ ꓮ ꓡꓲ ꓦꓰꓼ ꓠꓹ ꓟ꓾ ꓮ ꓡꓲ ꓐ ꓠꓹ ꓟ ꓢꓯꓼ ꓕꓵꓼ ꓠ ꓗꓹ ꓡ꓿ ꓟꓲ ꓠꓯ ꓗꓪ ꓫꓸ ꓢꓴ ꓟꓶꓽ ꓢꓴ ꓔꓯ ꓮꓽ ꓟꓬꓹ ꓫꓸ ꓡꓰ ꓝꓲˍ ꓟ ꓠꓬ ꓕꓱ ꓟ ꓟꓲ ꓠꓯ ꓕꓲ ꓠꓬꓲ ꓡꓰ ꓕꓲ ꓠꓬꓲ ꓞꓻ ꓡ ꓟ ꓥ ꓢꓲ ꓠꓬꓲ ꓕꓱ ꓟ ꓔꓯ ꓠꓬ ꓞꓽ ꓞꓽ ꓬꓰ ꓠꓹ ꓟ ꓐꓰ ꓕꓲ ꓘꓳꓼ ꓡꓰ ꓕꓲ ꓘꓳꓼ ꓝꓸ ꓢꓲ ꓬꓰ ꓠꓹ ꓟ ꓬꓴ ꓚꓬ ꓡꓳ꓿ ꓘꓴ ꓜꓲ ꓞꓳ ꓗꓪ ꓚꓳꓸ ꓠꓲ ꓦ ꓕꓲ ꓒꓳꓹ ꓔꓯ ꓢꓲ ꓬꓲ ꓓꓵ ꓣꓱꓽ ꓢꓴ ꓐꓴ ꓠꓬ ꓕꓱ ꓟ ꓫꓵꓽ ꓪꓴꓻ ꓚꓱꓹ ꓔꓯ ꓟꓳꓸ ꓐꓯˍ ꓟ ꓮꓽ ꓘꓶꓸ ꓟꓽ ꓙꓳˍ ꓥ ꓟꓲ ꓘꓴ ꓜꓲ ꓞꓳ ꓠꓬ ꓠꓬꓲꓸ ꓠꓬꓲ ꓙꓽ ꓔꓯ ꓢꓲ ꓟꓽ ꓓ ꓪꓴꓽ ꓟꓴ ꓡ ꓟ ꓗꓴꓷꓼ ꓗꓪ ꓚꓳ ꓗꓴꓷꓼ ꓙꓲ-ꓢꓴ ꓢꓲꓽ ꓒ ꓐꓴ ꓔꓯ ꓞꓹ ꓞꓹ ꓟꓲ ꓣꓱꓸ ꓡ ꓠꓹ ꓟ ꓧꓪꓸ ꓛꓲ ꓖꓶ ꓠꓹ ꓟ ꓬꓴ ꓚꓬ ꓡꓳ꓿ ꓖꓳ ꓟ ꓡꓰ ꓟꓽ ꓞꓲ ꓞꓳ ꓤ ꓮꓽ ꓟꓬꓹ ꓐꓰ ꓕꓲ ꓠꓲꓹ ꓕꓲ ꓪꓺꓼ ꓪꓽ ꓡꓯꓽ ꓧꓳ ꓢꓲ ꓠꓲ ꓟꓬꓱꓽ ꓙꓱ ꓠꓹ ꓟ ꓥ ꓟꓲ ꓬꓴ ꓚꓬ ꓡꓳ꓿ ꓟꓲ ꓠꓯ ꓕꓲ ꓠꓬꓲ ꓡꓰ ꓕꓲ ꓠꓬꓲ ꓞꓻ ꓡ ꓟ ꓠꓬ ꓠꓬꓲꓽ ꓧꓪꓹ ꓕꓲ ꓧꓪꓹ ꓟ ꓪ-ꓔꓲ-ꓗꓷ ꓖꓪ ꓙꓲ ꓜꓲꓼ ꓔꓴ ꓗꓪ ꓐꓯˍ ꓟ ꓠꓬ ꓬꓲ ꓙꓵꓹ ꓠꓬ ꓣꓳꓽ ꓔꓯ ꓟꓳꓸ ꓖꓶ ꓡ ꓟ ꓣꓳꓽ ꓔꓯ ꓧꓪꓸ ꓛꓲꓽ ꓖꓶ ꓡ ꓟ ꓐꓰ ꓟꓬꓱ ꓖꓶ ꓢꓲ ꓐꓯ ꓔ ꓟ ꓙꓳˍ ꓡꓳ꓿ ꓕꓱ ꓟ ꓟꓲ ꓠꓯ ꓕꓲ ꓠꓬꓲ ꓡꓰ ꓕꓲ ꓠꓬꓲ ꓞꓻ ꓡ ꓟ ꓔꓯ ꓠꓽ ꓡꓰ ꓠ ꓬꓰ ꓠꓹ ꓟ ꓠꓬ ꓘꓴ ꓪꓴꓽ ꓞꓳ ꓬꓰ ꓠꓹ ꓟ ꓥ ꓢꓲ ꓠꓬꓲ ꓖꓳ ꓟ ꓠꓬ ꓢꓲꓽ ꓫꓬ ꓕꓶꓽ ꓗꓪ ꓠꓬꓲ ꓟꓳꓻ ꓓꓴ ꓠꓯꓸ ꓘꓪ ꓗꓪ ꓣꓳꓽ ꓟꓯꓻ ꓔ ꓟ ꓶꓻ ꓣꓳꓽ ꓟꓯꓻ ꓔ ꓟ ꓟꓬꓱꓽ ꓔꓯ ꓬꓰˍ ꓟ ꓥ ꓡꓳ ꓐꓰ ꓕꓱ ꓡꓱ ꓐꓯˍ ꓡꓳ꓿ ꓖꓳ ꓟ ꓪꓴꓸ ꓠꓬꓲ ꓠꓲ ꓘꓴ ꓪꓴꓽ ꓞꓳ ꓠꓬ ꓪꓴ-ꓢ ꓡꓰ ꓚꓰꓼ ꓔ ꓟ ꓐꓰ ꓔꓱꓹ ꓚꓵˍ ꓟ ꓐꓱ ꓶ ꓢꓷꓸ ꓠꓲꓹ ꓙꓳ ꓒ ꓕꓲ ꓡꓰ ꓐꓰ ꓟꓬꓱꓽ ꓬꓰ ꓠ ꓗꓹ ꓡꓳ꓿ ꓕꓱ ꓡꓱ ꓬꓰ ꓠꓹ ꓟ ꓐꓱ ꓶ ꓬꓲ ꓚꓱꓹ ꓧꓪ ꓠꓹ ꓟ ꓠꓬꓲꓽ ꓚꓱꓹ ꓙꓳˍ ꓡꓳ꓿ ꓕꓲ ꓫꓵꓽ ꓠꓬ ꓟꓲ ꓠꓯ ꓕꓲ ꓠꓬꓲ ꓡꓰ ꓕꓲ ꓠꓬꓲ ꓞꓻ ꓡ ꓟ ꓚꓱꓹ ꓔꓯ ꓟꓳꓸ ꓟꓲ ꓠꓯ ꓢꓷꓸ ꓠꓲꓹ ꓗꓪ ꓐꓰ ꓧꓪ ꓟꓰ ꓢꓷꓸ ꓢꓷꓸ ꓙ ꓟꓳ ꓙ ꓐ ꓡ ꓠꓹ ꓟ ꓖꓳ ꓡꓱ ꓢꓲ ꓠꓬꓲ ꓞꓳ ꓤ ꓮꓽ ꓙꓵ ꓔꓯ ꓢꓷꓸ ꓠꓹ ꓟ ꓐꓱ ꓶ ꓟꓸ ꓖꓶ ꓠꓹ ꓟ ꓐꓱ ꓶ ꓥ ꓡꓳ꓿ ꓟꓲ ꓠꓯ ꓕꓲ ꓠꓬꓲ ꓡꓰ ꓕꓲ ꓠꓬꓲ ꓞꓻ ꓡ ꓟ ꓠꓬ ꓣꓳꓽ ꓐꓱ ꓶ ꓟꓽ ꓙꓲˍ ꓟ ꓫꓵꓽ ꓪꓴꓻ ꓓꓽ ꓟ ꓒꓬꓱꓼ ꓡ ꓝꓲˍ ꓟ ꓥ ꓢꓲ ꓠꓬꓲ ꓟꓬꓽ ꓠꓬꓲ ꓐꓴ ꓠꓬꓲ ꓟꓲ ꓠꓯ ꓞꓳ ꓤ ꓔꓯ ꓞꓳ ꓫꓸ ꓠꓯꓸꓼ ꓗꓪ ꓛꓲ ꓡꓰ ꓝꓲˍ ꓟ ꓕꓱ ꓟ ꓠꓬ ꓛꓲ ꓡ ꓟ ꓙꓲ ꓗꓪ ꓣꓳꓽ ꓤ ꓠꓱ ꓣꓳꓽ ꓡꓲ ꓑꓸ ꓡꓲ ꓒꓲꓽ ꓐꓴ ꓐꓱ ꓶ ꓟꓽ ꓙꓲˍ ꓟ ꓒꓬꓱꓼ ꓡ ꓝꓲ ꓐ ꓡ ꓟ ꓔꓯ ꓢꓷꓸ ꓡꓰ ꓝꓲ ꓠ ꓗꓹ ꓡꓳ꓿ ꓠꓬꓲꓸ ꓠꓬꓲ ꓘꓳ ꓪꓴꓽ ꓞꓳ ꓠꓬ ꓟꓲ ꓠꓯ ꓕꓲ ꓠꓬꓲ ꓡꓰ ꓕꓲ ꓠꓬꓲ ꓞꓻ ꓡ ꓟ ꓔꓯ ꓚꓵ ꓚꓵ ꓘꓳ ꓣꓴˍ ꓠꓬ ꓢꓲ ꓒꓽ ꓬꓰ-ꓢꓴ ꓬꓲ ꓶꓼ ꓓꓳ ꓫꓱꓹ ꓓꓳ ꓡꓰ ꓐꓰ ꓕꓲ ꓡꓰ ꓕꓱ ꓟ ꓔꓯ ꓟꓬꓽ ꓠꓬꓲ ꓟꓬꓱꓽ ꓬꓰ ꓠꓹ ꓟ ꓶꓻ ꓟꓯꓻ ꓠꓹ ꓟ ꓠꓬ ꓕꓱ ꓟ ꓟꓬꓱꓽ ꓔꓯ ꓢꓲ ꓟꓳꓸ ꓞꓳ ꓤ ꓮꓽ ꓟꓬꓹ ꓐꓰ ꓬꓲ ꓜꓴꓻ ꓬꓲ ꓟꓯꓼ ꓮꓽ ꓟꓬꓹ ꓔꓯ ꓕꓱ ꓟ ꓟꓬꓱꓽ ꓔꓯ ꓬꓰ ꓠꓹ ꓟ ꓐꓯ ꓑꓶ ꓐ ꓡ ꓟ ꓢꓯꓼ ꓪꓽ ꓙꓳ ꓠ ꓔ ꓥ꓿ ꓮ ꓡꓲꓳ ꓐꓯ ꓠꓬ ꓟꓲ ꓠꓯ ꓗꓪ ꓮꓽ ꓘꓶꓸ ꓟꓸ ꓟ ꓞꓳ ꓤ ꓔꓬ ꓙꓶ ꓡꓰ ꓐꓰ ꓔꓬ ꓟ ꓣꓱꓽ ꓠ ꓔ ꓟ ꓓꓯꓽ ꓢ ꓮꓸ ꓔꓳꓸ ꓔꓬ ꓠꓬꓲ ꓔꓯ ꓣꓱꓽˍ ꓟ ꓮꓽ ꓔꓳꓸ ꓔꓳꓸ ꓕꓱ ꓡꓰ ꓣꓱꓽ ꓟꓽ ꓛꓵˍ ꓟ ꓠꓯꓸꓼ ꓗꓪ ꓣꓱꓽ ꓗꓷˍ ꓟ ꓕꓲ ꓡꓱ ꓫꓵꓽ ꓟꓽ ꓙꓳ ꓡ ꓠꓹ ꓟ ꓐꓱ ꓶ ꓢꓯꓼ ꓕꓵꓼ ꓠ ꓗꓹ ꓡꓳ꓿ ꓕꓲ ꓡꓱ ꓫꓵꓽ ꓟꓽ ꓣꓱꓽ ꓠꓹ ꓟ ꓐꓱ ꓶ ꓘꓶꓽ ꓫꓵꓼ ꓡꓴ ꓗꓪ ꓟ ꓟꓷꓽ ꓠꓷꓹ ꓝꓸ ꓒ ꓐꓴ ꓠꓬ ꓮ ꓕꓯꓽ ꓥ ꓟꓲ ꓟꓷꓽ ꓠꓷꓹ ꓝꓸ ꓗꓷ ꓟ ꓙꓳˍ ꓡꓳ꓿ ꓔꓯ ꓥꓳꓽ ꓕꓲ ꓟ ꓐꓯ ꓠꓬ ꓟꓷꓽ ꓠꓷꓹ ꓝꓸ ꓒ ꓮ ꓟꓳꓽ ꓢꓲ ꓡꓲꓽ ꓐꓯˍ ꓟ ꓠꓬ ꓫꓸ ꓢꓴ ꓟꓶꓽ ꓢꓴ ꓔꓯ ꓠꓬꓲꓸ ꓞꓹ ꓢꓲ ꓠꓲ ꓐꓲ ꓜꓲꓼˍ ꓟ ꓟꓽ ꓙꓳˍ ꓟ ꓞꓳ ꓤ ꓔꓯ ꓠꓬꓲꓸ ꓞꓹ ꓟ ꓢ-ꓟ-ꓡꓲ ꓟꓵꓽ ꓗꓪ ꓟ ꓤ ꓟꓶ ꓕꓲ ꓣꓳ ꓔꓯ ꓕꓱ ꓡꓱ ꓬꓰˍ ꓟ ꓠꓬ ꓟꓽ ꓜꓳꓽ ꓐꓰ ꓐꓯ ꓔ ꓟ ꓙꓳˍ ꓡꓳ꓿ ꓠꓬꓲꓽ ꓫꓵꓽ ꓕꓲ ꓫꓵꓽ ꓣꓳꓽ ꓬꓰ ꓠ ꓔ ꓟ ꓠꓬ ꓟꓽ ꓔꓱꓹˍ ꓟ ꓞꓳ ꓙꓳ ꓢꓯꓸ ꓔꓬ ꓚꓱꓹ ꓶꓻ ꓡꓯꓼ ꓟꓴ ꓚꓱꓹ ꓗꓴꓷꓼ ꓙꓲꓽ ꓚꓱꓹ ꓕꓱ ꓡꓱ ꓫꓵꓽ ꓔꓯ ꓟꓽ ꓘꓳ ꓣꓴ ꓣꓴ ꓒꓳꓹ ꓔꓴˍ ꓟ ꓬꓰ ꓠ ꓗꓹ ꓡꓳ꓿ ꓕꓱ ꓟ ꓐꓱ ꓶ ꓞꓳ ꓤ ꓕꓲ ꓣꓳ ꓪ ꓙꓵꓽ ꓪ ꓙꓲ-ꓢꓴ ꓢꓲ ꓤ ꓐꓴ ꓒꓴ ꓒꓴ ꓡꓯꓽ ꓡꓯꓽ ꓬꓰ ꓐ ꓡ ꓟ ꓪ ꓙꓵꓽ ꓪ꓿ ꓕꓲ ꓡꓱ ꓫꓵꓽ ꓔꓯ ꓔꓱꓹ ꓚꓵˍ ꓟ ꓠꓯꓸꓼ ꓗꓪ ꓛꓲ ꓡꓰ ꓠꓹ ꓟ꓾ ꓟꓽ ꓙꓲˍ ꓟ ꓮꓽ ꓙꓵ ꓔꓯ ꓫꓬꓻ ꓡꓰ ꓠꓹ ꓟ꓾ ꓮ ꓕꓯꓽ ꓥ ꓟꓲ ꓜꓰꓻ ꓞꓹ ꓟ ཚོ་ꓙꓳ ꓢꓯꓸ ꓔꓬ ꓚꓱꓹ ꓔꓯ ꓧꓪ ꓟꓶ ꓠꓹ ꓟ ꓢꓯꓼ ꓕꓵꓼ ꓠ ꓗꓹ ꓡꓳ꓿ ꓙꓲ-ꓢꓴ ꓢꓲ ꓤ ꓐꓴ ꓠꓬ ꓟꓲ ꓠꓯ ཚོ ꓤ ꓣꓱꓽ ꓔ ꓟ ꓮꓸ ꓔꓳꓸ ꓢꓯꓼ ꓔꓯ ꓢ ꓢ ꓪ ꓡꓰ ꓠ ꓬꓲꓻ ꓐ ꓡ꓿ ꓖꓳ ꓟ ꓡꓰ ꓟꓽ ꓞꓲ ꓮ ꓟꓶ ꓣꓳꓽ ꓣꓱꓽ ꓔꓬ ꓟ ꓔꓯ ꓕꓱ ꓟ ꓔꓯ ꓟꓬꓽ ꓠꓬꓲ ꓐꓶꓸ ꓠꓬꓲ ꓒꓳꓹ ꓡꓶꓸ ꓢꓲ ꓠꓬꓲ ꓣꓳꓽ ꓠꓬꓲꓸ ꓠꓬꓲ ꓮꓸ ꓔꓳꓸ ꓢꓯꓼ ꓔꓯ ꓣꓱꓽ ꓐ ꓡ ꓠ ꓬꓰˍ ꓥꓳ ꓐꓯ ꓠꓬ ꓟꓲ ꓘꓶꓻ ꓢꓲꓽ ꓫꓬ ꓕꓶꓽ ꓗꓪ ꓐꓳ ꓔ ꓟ ꓡꓰ ꓐꓰ ꓕꓲ ꓡꓰ꓾ ꓔꓱꓹ ꓚꓵˍ ꓟ ꓡꓰ ꓐꓰ ꓕꓲ ꓡꓰ ꓬꓰ ꓠꓹ ꓟ ꓠꓴꓽˍ ꓟ ꓠꓲꓹ ꓟ ꓡꓰ ꓪꓴ-ꓢ ꓐꓰ ꓕꓲ ꓪꓺꓼ ꓔꓬ ꓐ ꓡ ꓢꓲ ꓠꓬꓲ ꓙꓽ ꓣꓳꓽˍ ꓟ ꓠꓲꓹ ꓟ ꓐꓰ ཚོ་ꓙꓳ ꓢꓯꓸ ꓔꓬ ꓠꓹ ꓟ ꓐꓯˍ ꓟ ꓕꓱ ꓟ ꓛꓳ ꓚꓱꓹ ꓔꓯ ꓛꓳˍ ꓟ ꓥ ꓡꓳ꓿ ꓟꓸ ꓟꓲ ꓔꓯ ꓕꓲ ꓕꓲ ꓘꓴꓸ ꓗꓪ ꓠꓽ ꓢꓲ ꓓꓴ ꓥꓳ꓿ ꓕꓲ ꓕꓲ ꓐꓹ ꓗꓪ ꓠꓬ ꓮ ꓣꓲ ꓡꓲ ꓢꓴ ꓢꓰꓼ ꓔꓯ ꓠꓽ ꓠꓹ ꓢꓲ ꓖꓶ ꓔꓬ ꓢꓴ ꓬꓲꓼ ꓤ ꓠꓬꓲ ꓤ ꓐꓴ ꓮꓽ ꓙꓵ ꓢꓴ ꓐꓱ ꓟꓴꓽ ꓗꓪ ꓡꓲ ꓫꓴ ꓔꓯ ꓒꓴ ꓖꓶ ꓩꓴ ꓡ ꓥꓳ꓿ ꓠꓽ ꓠꓹ ꓘꓳ ꓣꓴ ꓢꓴ ꓢꓰꓼ ꓪꓽ ꓣꓳ ꓔꓯ ꓬꓲꓼ ꓡꓯ ꓮꓽ ꓙꓵ ꓢꓴ ꓧꓪ ꓧꓪ꓿ꓢꓲ ꓒꓽ ꓐꓱ ꓶ ꓔꓲ ꓖꓶ ꓠꓹ ꓟ ꓪꓽ ꓘꓴ꓾ ꓦꓲ ꓘꓴ ꓐꓱ ꓶ ꓔꓬ ꓢ ꓠꓹ ꓟ ꓪꓽ ꓘꓴ꓾ ꓠꓲꓹ ꓟ ꓫꓸ ꓓꓴ ꓙꓪ ꓕꓯ ꓥ ꓟꓲ ꓪꓽ ꓘꓴ꓾ ꓤ ꓠꓬꓲ ꓡ ꓓꓴ ꓙꓪ ꓕꓯ ꓥ ꓟꓲ ꓪꓽ ꓘꓴ꓾ ꓪꓽ ꓘꓴ ꓟ ꓠꓬ ꓣꓳ ꓶ ꓥ ꓡꓳ꓿ ꓖꓶ ꓓꓻ ꓢꓴ ꓠꓬ ꓪꓴ-ꓢ ꓥ ꓡꓳ꓿ ꓪꓽ ꓘꓴ ꓟ ꓗꓪ ꓣꓳ ꓠꓲꓹ ꓕ ꓐꓬ ꓟꓳ ꓡꓳ ꓢ ꓘꓪ ꓘꓴ꓿ ꓠꓲꓹ ꓜꓳ ꓔꓬ ꓢꓴ ꓐꓱ ꓶ ꓥ ꓟꓲ ꓪꓽ ꓘꓴ꓿ ꓪꓽ ꓘꓴ ꓟ ꓠꓬ ꓣꓳ ꓶ ꓥ ꓡꓳ꓿ ꓖꓶ ꓓꓻ ꓢꓴ ꓠꓬ ꓪꓴ-ꓢ ꓥ ꓡꓳ꓿ ꓪꓽ ꓘꓴ ꓟ ꓗꓪ ꓣꓳ ꓠꓲꓹ ꓕ ꓐꓬ ꓟꓳ ꓡꓳ ꓢ ꓘꓪ ꓪꓽ ꓘꓴ ꓠꓯꓹ ꓡꓳ꓿ ꓪꓽ ꓘꓴ ꓟ ꓠꓬ ꓣꓳ ꓶ ꓥ ꓡꓳ꓿ ꓖꓶ ꓓꓻ ꓢꓴ ꓠꓬ ꓪꓴ-ꓢ ꓥ ꓡꓳ꓿ ꓪꓽ ꓘꓴ ꓟ ꓗꓪ ꓣꓳ ꓠꓲꓹ ꓕ ꓐꓬ ꓟꓳ ꓡꓳ ꓢ ꓘꓪ ꓪꓽ ꓘꓴ ꓠꓯꓹ ꓡꓳ꓿ ꓪꓴ-ꓢ ꓠꓴ ꓔꓯ ꓒꓵꓽ ꓠꓲꓹ ꓗꓪ ꓐꓰ ꓥꓪ ꓠꓴ ꓟꓬꓱ ꓓꓳꓽ ꓖꓶ ꓔꓬ ꓥꓳ꓿ ꓠꓴ ꓠꓬ ꓮ ꓕꓯˍ ꓟꓲ ꓠꓵꓻ ꓠꓲꓹ ꓢꓲ ꓒ ꓥꓳ꓿ ꓕꓲ ꓞꓲꓼ ꓕꓲ ꓑ ꓟ ꓶꓼ ꓓꓳ ꓢꓴ ꓠꓲꓹ ꓟ ꓫꓬꓹ ꓢꓴ ꓔꓯ ꓠꓲꓹ ꓗꓴ ꓟꓬ ꓗꓴ ꓢꓴ ꓢꓯꓼ ꓟ ꓓꓳ ꓢꓴ ꓔꓯ ꓢꓯꓼ ꓖꓶ ꓢꓴ ꓔꓱꓹ ꓚ ꓟ ꓪꓴ-ꓢ ꓢꓯꓼ ꓔꓬ ꓟ ꓢꓴ